ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓡꓰ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓠꓬꓲ ꓠꓬꓲ ꓠ ꓡꓲ ꓠꓬꓲ ꓗꓪ ꓑ ꓙꓽ ꓪ ꓠ ꓔ ꓪ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓓꓴ ꓕꓽ ꓟ ꓟꓴ ꓘꓳ ꓒꓳ ꓚꓱ ꓙꓵꓻ ꓠꓲꓹ ꓚꓱ ꓒꓶꓽ ꓟ ꓟꓴ ꓖꓪ ꓡꓰ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓔꓱ ꓕꓽ ꓟ ꓔꓯ ꓥꓯ ꓔꓲ ꓒ ꓓꓳ ꓟ ꓠꓲ ꓗꓪ ꓐꓰ ꓦ ꓢꓰ ꓪ ꓖꓶ ꓡ ꓥꓳ꓿ ꓢꓲ ꓒ ꓬꓰ-ꓢꓴ ꓠꓯ ꓗꓪ ꓮꓽ ꓙꓵ ꓢꓴ ꓔꓯ ꓧꓪ ꓧꓪ ꓠꓬꓲ ꓠꓬꓲ ꓠꓬ ꓢꓲ ꓒ ꓬꓰ-ꓢꓴ ꓡꓰ ꓒꓲ-ꓕꓱ ꓔꓯ ꓥꓪ ꓗꓸ ꓠꓯꓸ ꓢꓲ ꓞꓳ ꓡꓯ ꓐꓯ ꓕꓯ ꓒꓲ-ꓕꓱ ꓠꓬ ꓜꓳꓽˍ ꓟ ꓮꓽ ꓙꓵ ꓬꓲ ꓡꓳ ꓔꓲ ꓬꓰ ꓡꓳ ꓐꓰ ꓐꓯ ꓟ ꓟꓸ ꓟꓲ ꓝꓲ ꓗꓪ ꓐꓰ ꓣꓳ ꓦ ꓫꓬ ꓪꓽ ꓣꓳ ꓓꓴ ꓥꓳ꓿ ꓠꓬꓲ ꓠꓬꓲ ꓟ ꓟꓸ ꓟꓲ ꓝꓲ ꓠꓬ ꓡꓴꓽ ꓘꓹ ꓕꓳ 5 ꓕꓱ 1 ꓝꓲ ꓗꓪ ꓐꓰ 11 ꓝꓲ ꓗꓪ ꓟ ꓥꓳ꓿ ꓟꓸ ꓟꓲ ꓝꓲ ꓗꓪ ꓠꓬ ꓢꓲ ꓒ ꓬꓰ-ꓢꓴ ꓠꓬ ꓒꓲ-ꓕꓱ ꓔꓬ ꓗꓪ ꓞꓲ ꓡ ꓡꓳ꓿ ꓒꓲ-ꓕꓱ ꓠꓬ ꓖꓳ ꓕꓲ ꓑ ꓗꓪ ꓥꓪꓸ ꓑꓱꓸ ꓫꓬꓻ ꓔꓬ ꓡꓳ꓿ ꓒꓲ-ꓕꓱ ꓔꓯ ꓥꓪꓸ ꓟꓶ ꓡ ꓐꓰ ꓢꓲ ꓒ ꓬꓰ-ꓢꓴ ꓠ ꓠꓬꓲ ꓕꓯ ꓒꓲ-ꓕꓱ ꓠꓬ ꓕꓲ ꓦꓬꓼ ꓡꓱꓸ ꓥꓪꓸ ꓓꓳꓽ ꓗꓷˍ ꓟꓲ ꓕꓲ ꓟꓽ ꓟꓲ ꓓꓳꓽ ꓟꓽ ꓟꓶ ꓐꓯ ꓡꓳ꓿ ꓖꓳ ꓔꓯ ꓠꓬ ꓢꓲ ꓒ ꓬꓰ-ꓢꓴ ꓡꓰ ꓠꓯꓸ ꓟ ꓬꓲꓻ ꓙꓬ ꓗꓪ ꓙꓰ ꓢꓲ ꓥꓪꓸ ꓓꓳꓽ ꓙꓰ ꓐꓯ ꓕꓯ ꓥꓪꓸ ꓠꓬ ꓥꓪꓸ ꓑꓱꓸ ꓧꓽ ꓡꓰ ꓠ ꓞꓲ ꓓꓳꓽ ꓟꓶ ꓡꓰꓳ꓿ ꓖꓳ ꓔꓯ ꓠꓬ ꓒꓲ-ꓕꓱ ꓠꓬ ꓢꓲ ꓒ ꓬꓰ-ꓢꓴ ꓞꓲ ꓔꓲ ꓗꓪ ꓟꓳꓼ ꓡꓰ ꓢꓲ ꓠꓬꓲ ꓥꓪ ꓗꓪ ꓐꓰ ꓧꓹ ꓙꓰ ꓥꓪ ꓠꓬ ꓝꓴꓲ ꓜꓴ ꓢꓴ ꓥ ꓡꓳ ꓢꓲ ꓒꓽꓳ ꓐꓰ ꓐꓯ ꓡꓳ꓿ ꓢꓲ ꓒ ꓬꓰ-ꓢꓴ ꓠꓬ ꓒꓲ-ꓕꓱ ꓔꓯ ꓒꓲ-ꓕꓱꓳ ꓥꓪ ꓕꓱ ꓡꓱ ꓖꓳ ꓑꓳꓸ ꓠꓴ ꓔꓯ ꓡ ꓞꓳ ꓓꓳꓽ ꓢꓴ ꓐꓰ ꓠꓴ ꓔꓯ ꓬꓰ ꓥꓳ꓿ ꓥꓪ ꓗꓸ ꓠꓯꓸ ꓢꓲ ꓞꓳ ꓡꓯ ꓐꓯ ꓡꓳ꓿ ꓖꓳ ꓕꓯ ꓠꓬ ꓒꓲ-ꓕꓱ ꓠꓬ ꓬꓲ ꓜꓳꓽˍ ꓟ ꓮꓽ ꓙꓵ ꓔꓯ ꓡꓳ ꓔꓲ ꓬꓰ ꓢꓲ ꓢꓲ ꓒ ꓗꓸ ꓠꓯꓸ ꓢꓲ ꓞꓳ ꓙꓰ ꓟ ꓥ ꓡꓳ꓿ ꓠꓲꓹ ꓠꓵ ꓟ ꓬꓲꓼ ꓠꓬꓲ ꓤ ꓐꓴ ꓠꓬꓲ ꓠꓬꓲ ꓟ ꓟꓸ ꓟꓲ ꓝꓲ ꓗꓪ ꓠꓬ ꓒꓲ-ꓕꓱ ꓔꓯ ꓡꓳ ꓡꓳ ꓠꓬꓲ ꓡꓯ꓿ ꓒꓲ-ꓕꓱ ꓠꓬ ꓢꓲ ꓒ ꓬꓲ ꓤꓶꓻ ꓠꓯꓸ ꓗꓪ ꓡ ꓕꓯ ꓒꓲ-ꓕꓱ ꓠꓬ ꓜꓳꓻ ꓠꓬꓲ ꓛꓱꓽ ꓠꓬꓲ ꓐꓰ ꓗꓹ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓒꓲ-ꓕꓱ ꓤꓶꓻ ꓗꓪ ꓝꓴꓲ ꓮꓽ ꓟꓬꓹ ꓜꓳꓽ ꓡꓳ꓿ ꓝꓮꓲ ꓠꓬꓲ ꓬꓲ ꓡꓰ ꓟꓽ ꓧ ꓟ ꓮꓽ ꓟꓬꓹ ꓟꓲ ꓬꓲ ꓟ ꓑꓶꓸ ꓓꓴ ꓬꓲ ꓠꓬ ꓢꓲ ꓒ ꓬꓰ-ꓢꓴ ꓔꓯ ꓜꓳꓻ ꓛꓱꓽ ꓔꓬ ꓟ ꓥ ꓡꓳ꓿ ꓢꓲ ꓒ ꓬꓰ-ꓢꓴ ꓠꓬ ꓒꓲ-ꓕꓱ ꓔꓯ ꓥꓪ ꓗꓸ ꓠꓯꓸ ꓢꓲ ꓞꓳ ꓡꓯ ꓐꓰ ꓘꓴˍ ꓡꓳ꓿ ꓖꓳ ꓕꓯ ꓠꓬ ꓒꓲ-ꓕꓱ ꓠꓬ ꓬꓲ ꓜꓳꓽˍ ꓟ ꓮꓽ ꓙꓵ ꓡꓳ ꓔꓲ ꓬꓰ ꓢꓲ ꓞꓳ ꓙꓰˍ ꓡꓳ꓿ ꓕꓱ ꓗꓪ ꓒꓲ-ꓕꓱ ꓠꓬ ꓮꓸ ꓫꓵ ꓔꓯ ꓡꓳ ꓔꓲ ꓬꓰ ꓡ ꓐꓯ ꓠꓬ ꓟꓸ ꓟꓲ ꓝꓲ ꓗꓪ ꓠꓬ ꓬꓲ ꓐꓹ ꓐ ꓬꓲ ꓥꓪꓸ ꓓꓳꓽ ꓗꓷ ꓟ ꓜꓳꓽˍ ꓟ ꓮꓽ ꓙꓵ ꓡꓳ ꓔꓲ ꓬꓰ ꓡꓳ ꓐꓰ ꓣꓳ ꓕꓱ ꓡꓱ ꓐꓰ ꓐ ꓙꓽ ꓡꓳ꓿ ꓖꓳ ꓡꓱ ꓐꓯ ꓥ ꓟꓲ ꓕꓱ ꓟ ꓕꓯꓽ ꓢꓲ ꓒꓲ-ꓕꓱ ꓔꓯ ꓢꓲ ꓒꓽ ꓬꓰ-ꓢꓴ ꓡꓳ ꓔꓲ ꓝꓲ ꓠꓲꓹ ꓫꓵˍ ꓟ ꓠꓬ ꓮꓸ ꓫꓵ ꓥ ꓡ ꓐꓯ ꓠꓬ ꓟꓽ ꓧ ꓟ ꓝꓴꓲ ꓟꓽ ꓧ ꓟ ꓓꓵꓽ ꓙˍ ꓟ ꓟꓽ ꓧ ꓟ ꓬꓰˍ ꓟ ꓮꓽ ꓙꓵ ꓗꓪ ꓐꓰ ꓠꓴ ꓡꓳ ꓔꓲ ꓬꓰ ꓢꓲ ꓢꓲ ꓒꓽ ꓗꓸ ꓠꓯꓸ ꓢꓲ ꓞꓳ ꓡꓯ ꓐꓰ ꓐꓯ ꓟ ꓬꓰ ꓢꓲ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓢꓲ ꓒꓽ ꓬꓰ-ꓢꓴ ꓠꓬ ꓒꓲ-ꓕꓱ ꓔꓯ ꓝꓴꓲ ꓠꓯꓸꓼ ꓗꓪ ꓟ ꓟꓽ ꓥ ꓥ ꓐꓰ ꓢꓲꓽ ꓫꓬ ꓟ ꓫꓵꓽ ꓟꓬ ꓬꓲ ꓫꓵꓼ ꓟꓶ ꓠꓹ ꓟ ꓐꓱ ꓶ ꓒꓲ-ꓕꓱ ꓔꓯ ꓢꓲ ꓒꓽ ꓬꓰ-ꓢꓴ ꓘꓴˍ ꓟ ꓥ ꓡꓳ꓿ ꓖꓳ ꓟ ꓑꓶꓸ ꓓꓴ ꓠꓲꓹ ꓠꓵ ꓟ ꓬꓲꓼ ꓬꓰ ꓠꓬꓲ ꓤ ꓐꓴ ꓣꓳ ꓮꓽ ꓙꓵ ꓔꓯ ꓥ ꓟꓲ ꓒꓲ-ꓕꓱ ꓡꓰ ꓐꓰ ꓮꓽ ꓙꓵ ꓡꓳ ꓔꓲ ꓬꓰ ꓢꓲ ꓢꓲ ꓒꓽ ꓗꓸ ꓠꓯꓸ ꓢꓲ ꓗꓪ ꓞꓳ ꓠꓹ ꓟ ꓥꓳ꓿ ꓣꓳ ꓡꓳ ꓔꓲ ꓠꓹ ꓟ ꓐꓯ ꓟ ꓠꓬ ꓣꓳ ꓠꓲꓹ ꓟ ꓠꓯꓸꓼ ꓗꓪ ꓙꓳˍ ꓟ ꓟꓽ ꓧ ꓟ ꓮꓽ ꓙꓵ ꓠꓲꓹ ꓦꓯꓸ ꓟ ꓮꓽ ꓙꓵ ꓟꓽ ꓜꓲ ꓟ ꓮꓽ ꓙꓵ ꓡꓳ ꓔꓲ ꓬꓰ ꓢꓲ ꓢꓲ ꓒꓽ ꓠꓯꓸꓼ ꓗꓪ ꓣꓳ ꓫꓬꓼ ꓟꓬ ꓬꓲ ꓫꓵꓼ ꓟꓶ ꓠꓹ ꓟ ꓐꓱ ꓶ ꓣꓳ ꓞꓳ ꓙꓰ ꓠꓹ ꓟ ꓥꓳ꓿ ꓢꓲ ꓒꓽ ꓬꓰ-ꓢꓴ ꓠꓬ ꓣꓳ ꓐꓱ ꓶ ꓫꓬꓼ ꓟꓬ ꓬꓲ ꓫꓵꓼ ꓥꓳ꓿ ꓟꓽ ꓥ ꓥꓳ ꓐꓯ ꓕꓯ ꓠꓽ ꓣꓳ ꓠꓽ ꓫꓬꓼ ꓟꓬ ꓤꓶꓻ ꓬꓲ ꓐꓰ ꓥ ꓟ ꓟꓽ ꓧ ꓟ ꓝꓴꓲ ꓠꓯꓸꓼ ꓗꓪ ꓡꓰ ꓣꓳ ꓫꓵꓻ ꓘꓪ ꓡꓰ ꓠꓹ ꓟ ꓥꓳ꓿ ꓕꓱ ꓟ ꓑꓶꓸ ꓓꓴ ꓠꓬꓲ ꓟꓲ ꓢꓲ ꓒꓽ ꓬꓰ-ꓢꓴ ꓠꓬ ꓒꓲ-ꓕꓱ ꓔꓯ ꓫꓬꓼ ꓟꓬ ꓫꓵꓼ ꓘꓴˍ ꓟ ꓡꓰ ꓐꓰ ꓠꓬꓲ ꓠꓬꓲ ꓣꓳ ꓔꓯ ꓥ ꓟꓲ ꓫꓬꓼ ꓟꓬ ꓫꓵꓼ ꓣꓳ ꓔꓯ ꓘꓴ ꓔꓬ ꓟ ꓥ ꓡꓳ꓿ ꓖꓳ ꓕꓯ ꓠꓬ ꓣꓳ ꓟꓽ ꓜꓲ ꓟ ꓮꓽ ꓙꓵ ꓔꓯ ꓣꓳ ꓡꓳ ꓒꓰ ꓗꓷ ꓢꓲ ꓕꓲ ꓞꓲꓼ ꓕꓲ ꓑ ꓫꓬꓼ ꓟꓬ ꓢꓲ ꓒꓽ ꓔꓯ ꓣꓳ ꓟꓶ ꓠꓹ ꓟ ꓐꓱ ꓶ ꓣꓳ ꓞꓳ ꓙꓰ ꓓꓴ ꓥꓳ꓿ ꓫꓸ ꓟꓳ ꓔꓯ ꓡꓳ꓿ ꓝꓮꓲ ꓥ ꓟꓲ ꓟꓴ ꓘꓳ ꓐꓳˍ ꓟ ꓚꓱꓹ ꓔꓯ ꓥꓯ ꓔꓲ ꓒ ꓙꓳ-ꓢꓯꓸ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓕꓯ ꓕꓲ ꓠꓽ ꓟꓵꓽ ꓗꓳꓼ ꓐꓰ ꓢ ꓪ ꓕꓱ ꓗꓪ ꓠꓬ ꓮ ꓠꓬꓲ ꓕꓲ ꓗꓳꓼ ꓟ 2024 ꓗꓳꓼ ꓟ ꓠꓬ ꓣꓳ ꓞꓳ ꓙꓳ ꓗꓳꓸ ꓡ ꓟ ꓮꓽ ꓠꓱ ꓦꓬꓼ ꓠꓬꓲ ꓗꓪ ꓝꓴꓸ ꓠꓬꓲꓸ ꓠꓬꓲ ꓗꓪ ꓞꓲ ꓞꓹ ꓓꓰ ꓡꓰ ꓟ ꓘꓳꓼ ꓕꓲ ꓘꓳꓼ ꓥ ꓡꓳ ꓐꓰ ꓚ ꓟꓲꓽ ꓕꓲ ꓡꓰ ꓐꓰ ꓓꓳ ꓡ ꓡꓳ꓿ ꓮꓽ ꓠꓱ ꓕꓯ ꓥ ꓟꓲ ꓞꓹ ꓗꓳꓸ ꓡ ꓡꓳ꓿ ꓖꓳ ꓡꓱ ꓐꓯ ꓥ ꓟꓲ ꓞꓳ ꓤ ꓫꓸ ꓕꓯ ꓕ ꓑꓳꓸ ꓞꓳ ꓤ ꓚ ꓟꓲꓽ ꓘꓴꓽ ꓗꓪ ꓮꓽ ꓠꓬꓲ 2024 ꓘꓳꓼ ꓕꓲ ꓘꓳꓼ ꓟ ꓠꓬ ꓟꓽ ꓓ ꓞꓹ ꓓꓰ ꓡꓰ ꓟ ꓕꓲ ꓘꓳꓼ ꓥ ꓡꓳ ꓐꓯ ꓢꓲ ꓠꓬꓲ ꓟꓵꓽ ꓘꓳꓼ ꓚꓴꓸ ꓟꓵꓽ ꓘꓳꓼ ꓚꓴꓸ ꓗꓴꓸ ꓜꓲꓼ ꓙꓳ ꓢꓲ ꓠꓬꓲ ꓢꓷꓸ ꓠꓲꓹ ꓙꓳ ꓒꓴ ꓮꓽ ꓐꓴ ꓐꓯ ꓔ ꓟ ꓥ ꓡꓳ꓿ ꓖꓳ ꓡꓱ ꓠꓬꓲ ꓮꓽ ꓠꓲꓹ ꓕꓲ ꓘꓳꓼ ꓟ ꓣꓳ ꓟꓲ ꓠꓯ ꓗꓪ ꓚꓵ ꓚꓵ ꓢꓸ ꓙꓱˍ ꓟ ꓦꓬꓼ ꓠꓬꓲ ꓥ ꓟꓲ ꓮꓽ ꓟꓬꓹ ꓔꓳ ꓜꓳꓽ ꓗꓳꓸ ꓡ ꓡꓳ꓿ ꓮꓸ ꓫꓵ ꓑꓶꓸ ꓓꓴ ꓥ ꓡ ꓮꓽ ꓗꓶꓸ ꓞꓹ ꓟ ꓑꓶꓸ ꓓꓴ ꓣꓳ ꓟꓲ ꓠꓯ ꓕꓱ ꓟ ꓠꓬ ꓕꓲ ꓫꓵꓽ ꓫꓵꓽ ꓞꓳ ꓤ ꓔꓯ ꓕꓱ ꓡꓰ ꓐꓰ ꓢꓸ ꓙꓱ ꓝꓲꓸ ꓫꓵꓽ ꓮꓽ ꓘꓶꓸ ꓔꓳ ꓜꓳꓽ ꓡ ꓡꓳ꓿ ꓔꓯ ꓥꓳꓽ ꓐꓯ ꓠꓬ ꓮ-ꓟꓷ-ꓣꓲ-ꓗ ꓗꓴꓷꓼ ꓗꓪ ꓮꓸ ꓔꓳꓸ ꓐꓲ ꓞꓲ ꓓꓽ ꓟ ꓐꓲˍ ꓟ ꓐꓰ ꓝꓮꓲ ꓮꓴ-ꓢꓴ-ꓣꓲ-ꓡꓲ-ꓬ ꓗꓴꓷꓼ ꓗꓪ ꓮꓸ ꓔꓳꓸ ꓐꓲ ꓞꓲ ꓓꓽ ꓟ ꓐꓲˍ ꓟ ꓕꓱ ꓟ ꓠꓬ ꓚꓵ ꓚꓵ ꓟꓲ ꓠꓯ ꓕꓱ ꓟ ꓗꓪ ꓞꓻ ꓡ ꓟ ꓑꓶꓸ ꓓꓴ ꓮ ꓡꓲ ꓫꓵꓽ ꓡꓰ ꓫꓵꓽ ꓧꓪꓸ ꓟꓽ ꓓ ꓠ ꓞꓲ ꓞꓲ ꓕꓱ ꓡꓱ ꓐꓰ ꓮꓸ ꓔꓳꓸ ꓐꓲ ꓞꓲ ꓟ ꓐꓬ ꓔꓴ ꓡ ꓡꓳ꓿ ꓢꓲ ꓠꓯ ꓟꓲ ꓓꓽ ꓟ ꓘꓴꓽ ꓠꓯꓸꓼ ꓗꓪ ꓞꓻ ꓟ ꓑꓶꓸ ꓓꓴ ꓮꓸ ꓔꓳꓸ ꓕꓱ ꓡꓱ ꓐꓬ ꓔꓴ ꓡ ꓫꓵꓽ ꓥ ꓡꓳ꓿ ꓝꓮꓲ ꓣꓳ ꓮ-ꓩꓵ-ꓣꓲ-ꓗ ꓗꓴꓷꓼ ꓗꓪ ꓡꓳꓸ ꓠꓬꓹ ꓥ ꓟꓲ ꓚ ꓑꓴ ꓬꓲ ꓔꓴ ꓬꓲ ꓟꓶꓽ ꓬꓲ ꓫꓬꓹ ꓕꓱ ꓡꓱ ꓐꓰ ꓐꓬꓱ ꓧꓳꓽ ꓡ ꓡꓳ ꓐꓰ ꓣꓳ ꓡꓳꓸ ꓟꓳˍ ꓡꓳ꓿ ꓚ ꓑꓴ ꓟ ꓐꓴ ꓠꓬ ꓙꓲꓻ ꓙꓲ ꓞꓻ ꓟ ꓑꓶꓸ ꓓꓴ ꓕꓲ ꓘꓳ ꓐꓰ ꓕꓲ ꓘꓳ ꓕꓱ ꓡꓱ ꓐꓰ ꓬꓲ ꓔꓴ ꓬꓲ ꓟꓶꓽ ꓫꓬꓹ ꓞꓲ ꓕꓱ ꓡꓱ ꓐꓰ ꓐꓬꓱ ꓗꓳꓸ ꓡ ꓡꓳ ꓐꓰ ꓢꓷꓸ ꓪˍ ꓡꓳ꓿ ꓕꓱ ꓟ ꓡꓰ ꓟꓽ ꓞꓲ ꓣꓳ ꓮ ꓫꓸ ꓗꓴꓷꓼ ꓗꓪ ꓥ ꓟꓲ ꓔꓶ ꓙꓽ ꓔꓶ ꓓꓴˍ ꓟ ꓗꓪ ꓮꓽ ꓠꓬꓲ ꓡꓰ ꓞꓲ ꓣꓳ ꓔꓶ ꓙꓽ ꓔꓶ ꓓꓴ ꓟꓽ ꓠ ꓫꓵꓽ ꓕꓱ ꓡꓱ ꓫꓵꓽ ꓙꓳˍ ꓡꓳ꓿ ꓕꓱ ꓟ ꓠꓬ ꓟꓲ ꓠꓯ ꓕꓱ ꓟ ꓞꓻ ꓡ ꓟ ꓑꓶꓸ ꓓꓴ ꓟꓲ ꓠꓯ ꓕꓱ ꓟ ꓡꓱꓻ ꓡ ꓟ ꓑꓶꓸ ꓓꓴ ꓣꓳ ꓔꓳꓹ ꓜꓳꓽ ꓪˍ ꓟ ꓦꓬꓼ ꓠꓬꓲ ꓕꓱ ꓟ ꓥ ꓡꓳ꓿ ꓖꓳ ꓡꓱ ꓠꓬꓲ ꓣꓳ ꓕꓲ ꓣꓳ ꓘꓪ ꓡꓰ ꓕꓱ ꓟ ꓠꓬ ꓶꓻ ꓙꓳˍ ꓡꓳ ꓐꓰ ꓣꓳ ꓢꓷꓸ ꓠ ꓗꓹ ꓡꓳ꓿ ꓣꓳ ꓙꓲ ꓠꓲꓹ ꓕꓲ ꓒꓳꓹ ꓔꓴ ꓡꓴ ꓠꓬ ꓥ ꓟꓲ ꓞꓳ ꓤ ꓕꓲ ꓒꓳꓹ ꓔꓴ ꓡꓴ ꓠꓬ ꓥ ꓟꓲ ꓮꓽ ꓙꓵ ꓠꓬ ꓶꓻ ꓙꓳˍ ꓫꓵꓽ ꓡꓰ ꓥ ꓡꓳ꓿ ꓕꓱ ꓟ ꓠꓬ ꓟꓬꓽ ꓐꓱ ꓮ ꓡꓲ ꓗꓪ ꓝꓴꓸ ꓓꓳ ꓡ ꓥ ꓣꓳ ꓟꓲ ꓠꓯ ꓕꓱ ꓟ ꓔꓯ ꓡꓴ ꓠꓬ ꓕꓯ ꓣꓳ ꓔꓬ ꓟ ꓟꓲ ꓠꓯ ꓕꓱ ꓟ ꓠꓬ ꓤꓲ ꓐꓵ ꓐꓽ ꓐꓽ ꓡꓰ ꓐꓰ ꓪꓸ ꓔ ꓫꓵꓽ ꓑꓲꓸ ꓔ ꓫꓵꓽ ꓞꓳ ꓤ ꓕꓲ ꓣꓳ ꓔꓯ ꓫꓱꓸ ꓡꓳ ꓐꓰ ꓣꓳ ꓔꓯ ꓠꓸ ꓡꓳ꓿ ꓤꓲ ꓐꓵ ꓐꓽ ꓖꓳ ꓟ ꓠꓬ ꓮꓽ ꓘꓶꓸ ꓐꓽ ꓟ ꓑꓶꓸ ꓓꓴ ꓠꓴ ꓟꓲꓽ ꓟꓲ ꓗꓪ ꓐꓰ ꓡꓻ ꓟ ꓞꓻ ꓫꓵꓽ ꓕꓱ ꓟ ꓔꓯ ꓬꓲ ꓠꓬ ꓣꓳ ꓔꓯ ꓗꓽ ꓔ ꓖꓶˍ ꓡꓳ꓿ ꓖꓳ ꓡꓱ ꓐꓯ ꓥ ꓟꓲ ꓣꓳ ꓕꓱ ꓗꓪ ꓚꓳ ꓮꓸ ꓔꓳꓸ ꓞꓳ ꓠꓬꓲ ꓖꓯ ꓢꓲ ꓣꓱꓽ ꓠꓬꓲ ꓕꓱ ꓡꓱ ꓐꓰ ꓬꓰˍ ꓕꓯ ꓤꓲ ꓐꓬꓱꓼ ꓗꓷ ꓟ ꓠꓬꓽ ꓠꓯ ꓐꓽ ꓡꓰ ꓢꓲ ꓠꓬꓲ ꓟꓲꓽ ꓟꓲ ꓗꓪ ꓔꓴ ꓓꓳ ꓡ ꓟ ꓞꓻ ꓓꓴ ꓠꓬ ꓣꓳ ꓔꓯ ꓔꓱꓹ ꓔꓱꓹ ꓐꓰ ꓬꓯꓼ ꓡ ꓡꓳ꓿ ꓖꓳ ꓡꓱ ꓠꓬꓲ ꓖꓳ ꓡꓱ ꓟ ꓑꓶꓸ ꓓꓴ ꓣꓳ ꓠꓬ ꓟꓲ ꓠꓯ ꓕꓱ ꓟ ꓔꓯ ꓮꓽ ꓙꓵ ꓠꓬꓲ ꓡꓳꓸ ꓗꓪ ꓫꓵꓽ ꓠ ꓗꓹ ꓡꓳ ꓐꓰ ꓣꓳ ꓢꓷꓸ ꓠ ꓗꓹ ꓡꓳ꓿ ꓠꓱꓸ ꓐꓯꓼ ꓟꓵꓽ ꓗꓪ ꓗꓴꓷꓼ ꓓꓽ ꓟ ꓗꓪ ꓠꓬ ꓓꓲ-ꓟꓴ-ꓗꓷ-ꓣꓲ-ꓢꓲ ꓗꓴꓷꓼ ꓗꓪ ꓠꓬ ꓕꓱ ꓡꓱ ꓐꓰ ꓟꓴꓽ ꓘꓴꓽ ꓣꓱꓽ ꓢꓴ ꓔꓯ ꓬꓲ ꓘꓳꓸ ꓮꓽ ꓟꓬꓹ ꓖꓳ ꓢꓲ ꓠꓬꓲ ꓬꓲꓻ ꓔꓬ ꓫꓵꓽˍ ꓟꓲ ꓙꓳˍ ꓡꓳ꓿ ꓔꓯ ꓥꓳꓽ ꓐꓯ ꓠꓬ ꓠꓴ ꓙꓽ ꓦꓲ ꓗꓪ ꓚꓳ ꓮ ꓡꓲ ꓟꓬ ꓟꓴꓽ ꓘꓴꓽ ꓓꓳˍ ꓠꓬ ꓠꓴ ꓠꓬ ꓬꓲ ꓘꓳꓸ ꓕꓲ ꓟꓬ ꓗꓷ ꓠ ꓔ ꓡꓳ ꓐꓯ ꓢꓲ ꓠꓬꓲ ꓖꓳ ꓔꓬ ꓫꓵꓽ ꓗꓴꓷꓼ ꓥ ꓟꓲ ꓙꓳˍ ꓡꓳ꓿ ꓕꓱ ꓡꓱ ꓫꓵꓽ ꓗꓴꓷꓼ 20 ꓫꓵꓽ ꓗꓴꓷꓼ ꓟꓽ ꓞꓲ ꓙꓳˍ ꓡꓳ ꓐꓰ ꓢꓷꓸ ꓪˍ ꓡꓳ꓿ ꓕꓱ ꓟ ꓠꓬ ꓜꓲꓻ ꓫꓵꓽ ꓕꓲ ꓫꓵꓽ ꓥ꓿ ꓣꓳ ꓔꓬ ꓕꓲ ꓒꓳꓹ ꓗꓪ ꓥ ꓟꓲ ꓣꓳ ꓐ ꓡ ꓕ ꓑꓳꓸ ꓕꓱ ꓡꓱ ꓐꓰ ꓬꓰˍ ꓠꓬ ꓜꓳꓽˍ ꓡꓳ ꓐꓰ ꓡꓳꓸ ꓟꓳˍ ꓡꓳ꓿ ꓕꓱ ꓟ ꓡꓰ ꓟꓽ ꓞꓲ ꓣꓳ ꓕꓲ ꓠꓬꓲ ꓕꓲ ꓠꓬꓲ ꓞꓳ ꓙꓳˍ ꓟ ꓦꓬꓼ ꓠꓬꓲ ꓗꓪ ꓣꓳ ꓮꓽ ꓟ ꓥ ꓟꓲ ꓣꓳ ꓐ ꓡ ꓕ ꓑꓳꓸ ꓟꓲ ꓠꓯ ꓕꓱ ꓟ ꓔꓯ ꓗꓪꓽ ꓫꓵꓽ ꓠ ꓗꓹ ꓡꓳ ꓐꓯˍ ꓟ ꓔꓯ ꓮꓽ ꓙꓵ ꓢꓲ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓕꓲ ꓕꓲ ꓑ ꓙꓵ ꓠꓲꓹ ꓙꓱ ꓒꓴˍ ꓟ ꓔꓯ ꓥꓯ ꓟꓸ ꓒ ꓥꓪ ꓤ ꓶꓻ ꓗꓪ ꓐꓰ ꓢꓶ ꓙ ꓟꓳ ꓙ ꓩꓴ ꓡ ꓥꓳ꓿ ꓟꓴꓽ ꓗꓪ ꓔꓬ ꓠꓲꓹ ꓠꓹ ꓟ ꓬꓲꓼ ꓤ ꓠꓬꓲ ꓤ ꓐꓴ ꓕꓲ ꓕꓲ ꓙꓵꓹ ꓗꓪ ꓠꓬ ꓣꓳ ꓢꓲꓽ ꓫꓬ ꓗꓴꓸ ꓓꓵ ꓮ ꓡꓲ ꓘꓳ ꓣꓴ ꓠꓹ ꓟ ꓡꓲꓽ ꓒꓲꓼ ꓔꓯ ꓟꓳꓸ ꓕꓲ ꓠꓬꓲꓽ ꓘꓶꓽ ꓢꓳ ꓣꓴ ꓓꓴ ꓬꓲꓼ ꓡꓯ꓿ ꓬꓲꓼ ꓤ ꓠꓬꓲ ꓤ ꓐꓴ ꓗꓳ ꓡꓳ ꓬꓰ ꓟ ꓗꓪ ꓔꓲ ꓓꓴ ꓟꓸ ꓟꓲ ꓔꓲ ꓓꓴ ꓗꓪ ꓐꓰ ꓦꓵꓻ ꓓꓴ ꓡ ꓟ ꓢꓲꓽ ꓫꓬ ꓗꓴꓸ ꓓꓵ ꓟꓸ ꓟꓲ ꓢꓳ ꓡꓳ ꓬꓰꓳ꓿ ꓮ ꓟꓶ ꓕꓲ ꓕꓲ ꓙꓵꓹ ꓗꓪ ꓠꓬ ꓢꓲꓽ ꓫꓬ ꓗꓴꓸ ꓓꓵ ꓔꓯ ꓣꓳ ꓕꓲ ꓣꓳ ꓡꓰ ꓕꓲ ꓣꓳ ꓮ ꓡꓲ ꓐꓰ ꓘꓳ ꓣꓴ ꓠꓹ ꓟ ꓡꓲꓽ ꓒꓲꓼ ꓗ ꓫꓵ ꓔꓯ ꓟꓳꓸ ꓮꓸ ꓔꓲꓸ ꓣꓳ ꓢꓳ ꓣꓴ ꓢꓲ ꓠꓲ ꓐꓯ ꓖꓶ ꓠꓲꓹ ꓫꓵˍ ꓡꓳ꓿ ꓟꓸ ꓟꓲ ꓕꓱ ꓟ 1 ꓗꓳ-ꓡꓲ-ꓕꓴ ꓕꓳ ꓶ 11 ꓕꓱ 27 ꓝꓲꓸ ꓗꓪ ꓐꓰ 30 ꓝꓲꓸ ꓗꓪ ꓝꓲ ꓓꓴ ꓒꓳ-ꓡꓳ ꓡꓰ ꓘꓶꓸ ꓖꓶˍ ꓟ ꓐꓯ ꓘꓶꓽ ꓗꓪ ꓐꓰ ꓥꓳ꓿ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓤ ꓥ ꓠꓬ ꓡꓳ ꓗꓶꓸ ꓓꓳꓽˍ ꓠꓬ ꓢꓲ ꓒꓽ ꓬꓲ ꓗꓳꓸ ꓓꓵꓽˍ ꓐꓰ ꓬꓲ ꓫꓵꓽ ꓔꓯ ꓛꓬꓻ ꓟꓽ ꓝꓱꓸ ꓟꓯꓻ ꓠ ꓗꓹ ꓡꓳ꓿ ꓮꓽ ꓟ ꓥ ꓟꓲ ꓚꓲꓸ ꓛꓬ ꓔꓯ ꓛꓬꓻ ꓠꓬꓲ ꓖꓳ ꓡꓰ ꓕꓯꓽ ꓢꓲ ꓑ ꓑ ꓕꓱ ꓟꓽ ꓜꓽ ꓡꓳ ꓗꓶꓸ ꓕꓱ ꓟ ꓓꓳꓻ ꓠꓯꓹ ꓡꓳ꓿ ꓥ ꓡꓳ꓿ ꓝꓲ ꓓꓴ ꓒꓳ-ꓡꓳ ꓐꓯ ꓘꓶꓽ ꓗꓪ ꓮ ꓟꓶ ꓣꓳ ꓘꓳꓹ ꓣꓴˍ ꓟ ꓑ ꓑ ꓛꓱꓼ ꓡꓱꓼ ꓙꓵ ꓠꓬ ꓢꓲ ꓒꓽ ꓗꓳꓸ ꓓꓵ ꓥ ꓡꓳ ꓐꓰ ꓙꓵꓻ ꓢꓲ ꓟꓽ ꓜꓽ ꓟꓽ ꓓꓳ ꓟ ꓧꓶꓸ ꓚꓬ ꓗꓪ ꓣꓳ ꓚꓲꓸ ꓛꓬ ꓬꓲꓻ ꓫꓬ ꓗꓷ ꓟ ꓝꓴꓲ ꓮꓽ ꓙꓵ ꓬꓲꓸ ꓗꓸ ꓠꓯ ꓢꓲ ꓒꓽ ꓗꓳꓸ ꓓꓵ ꓔꓯ ꓣꓳ ꓘꓳꓹ ꓣꓴ ꓠꓯꓹ ꓟ ꓟꓸ ꓟꓲ ꓝꓲ ꓓꓴ ꓒꓳ-ꓡꓳ ꓡꓰ ꓘꓶꓸ ꓖꓶˍ ꓟ ꓗ ꓫꓵ ꓥ ꓡꓳ ꓔꓯ ꓐꓯ ꓟꓸ ꓖꓶ ꓠꓲꓹ ꓫꓵˍ ꓟ ꓥꓳ꓿ ꓖꓳ ꓡꓱ ꓠꓬꓲ ꓝꓮꓲ ꓢꓲ ꓒꓽ ꓗꓳꓸ ꓓꓵ ꓥꓳ ꓐꓰ ꓟꓽ ꓦꓲ ꓦꓲ ꓜꓽ ꓕꓯ ꓠꓽ ꓚꓲꓸ ꓛꓬ ꓔꓯ ꓐꓯ ꓟꓴ ꓞꓰꓻˍ ꓟ ꓥ ꓡꓳ꓿ ꓬꓲ ꓟꓶ ꓕꓲ ꓘꓶꓽ ꓗꓪ ꓝꓲ ꓓꓴ ꓒꓳ-ꓡꓳ ꓣꓱꓽ ꓔꓯ ꓘꓶꓸ ꓖꓶˍ ꓐꓷ꓿ ꓖꓳ ꓟ ꓑꓳꓸ ꓓꓴ ꓮꓽ ꓟ ꓥ ꓟꓲ ꓢꓲ ꓒꓽ ꓗꓳꓸ ꓓꓵ ꓟꓽ ꓘꓳ ꓣꓴ ꓧꓶꓸ ꓙꓬ ꓗꓪ ꓟꓲ ꓙꓬ ꓗꓪ ꓣꓳ ꓝꓴꓲ ꓔꓯ ꓜꓻ ꓠꓬꓲ ꓢꓲ ꓠꓲ ꓧꓪ ꓟꓰ ꓠꓬꓲ ꓢꓲ ꓠꓲ ꓢꓲ ꓒꓽ ꓗꓳꓸ ꓓꓵ ꓔꓯ ꓣꓳ ꓘꓳ ꓣꓴ ꓡꓴ ꓡꓰ ꓡꓯ ꓐꓯˍ ꓟ ꓟꓲ ꓟꓲ ꓢꓲꓽ ꓫꓬ ꓗꓳꓸ ꓓꓵ ꓔꓯ ꓘꓳ ꓣꓴˍ ꓟ ꓡꓲꓽ ꓗꓪ ꓟꓸ ꓟꓲ ꓕꓲ ꓗꓪ ꓠꓽ ꓥꓳ꓿ ꓮꓽ ꓙꓵ ꓢꓴ ꓧꓪ ꓧꓪ ꓔꓬ꓿ ꓕꓲ ꓕꓲ ꓗꓪ ꓠꓬꓲ ꓟꓴꓽ ꓗꓪ ꓡꓲ ꓫꓴ ꓒꓴ ꓖꓶˍ ꓟ ꓬꓲ ꓙꓰ ꓥ ꓡꓳ꓿ ꓥꓪ ꓠꓴꓽ ꓮ ꓪꓲ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓗꓪ ꓡꓲ ꓫꓴ ꓔꓯ ꓠꓻ ꓡꓳ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿ ꓕꓲ ꓫꓸ ꓟꓳ꓿